ꓕꓲ ꓠꓬꓲ ꓙꓳˍ ꓕꓲ ꓕꓲ ꓦꓲ ꓫꓵꓽ ꓪꓴꓻ ꓔꓯ ꓠ ꓡꓳꓹ ꓖꓶ ꓢꓴ ꓢꓷꓸ ꓠꓲꓹ ꓙꓳ ꓒ ꓕꓲ ꓣꓳ ꓔꓬ ꓡꓳ꓿ ꓢꓷꓸ ꓠꓲꓹ ꓙꓳ ꓒ ꓠꓬ ꓕꓲ ꓦꓲ ꓡ ꓞꓳ ꓗꓪ ꓦꓲ ꓢꓲ ꓒ ꓐꓰ ꓦꓲ ꓢꓲ ꓟ ꓫꓵꓽ ꓪꓴꓻ ꓔꓯ ꓠ ꓡꓳꓹ ꓖꓶ ꓢꓲ ꓡ ꓠꓹ ꓟ ꓗꓪ ꓫꓵꓽ ꓪꓴꓻ ꓟꓽ ꓒꓬꓱꓼ ꓡ ꓠꓹ ꓟ ꓐꓱ ꓶ ꓐꓯ ꓟꓸ ꓖꓶ ꓓꓴ ꓬꓰˍ ꓡꓳ꓿ ꓕꓲ ꓦꓲ ꓡ ꓞꓳ ꓠꓬꓲꓽ ꓫꓵꓸ ꓠꓬ ꓔꓳꓹ ꓜꓳꓽ ꓗꓷ ꓟ ꓫꓵꓽ ꓪꓴꓻ ꓮꓽ ꓙꓵ ꓔꓯ ꓐꓯ ꓟꓸ ꓖꓶˍ ꓡꓳ꓿ ꓖꓳ ꓕꓯ ꓢꓷꓸ ꓠꓲꓹ ꓙꓳ ꓒ ꓠꓬ ꓜꓽ ꓑꓸ ꓜꓽ ꓔꓯ ꓘꓴ ꓢꓲ ꓕꓱ ꓡꓱ ꓐꓯˍ ꓡꓳ꓿ ꓠꓴ ꓠꓬ ꓠꓴ ꓦꓲ ꓢꓲ ꓟ ꓟꓽ ꓙꓲˍ ꓟ ꓚꓱꓹ ꓔꓯ ꓡꓰ ꓐꓯ ꓢꓲ ꓜꓴꓻ ꓔꓬ ꓡꓳ꓿ ꓖꓳ ꓟ ꓪꓴꓸ ꓠꓬꓲ ꓠꓴ ꓦꓲ ꓢꓲ ꓟ ꓠꓯꓸꓼ ꓗꓪ ꓙꓳˍ ꓟ ꓙꓲ ꓚꓱꓹ ꓟꓬꓱꓽ ꓬꓰˍ ꓟ ꓮꓽ ꓙꓵ ꓕꓳ ꓶ ꓗꓪ ꓐꓳ ꓡꓰ ꓐꓰ ꓐꓯ ꓩꓴˍ ꓡꓳ꓿ ꓝꓮꓲ ꓕꓲ ꓧꓪꓹ ꓤ ꓟꓶ ꓤ ꓔꓯ ꓘꓴ ꓢꓲ ꓠꓴ ꓥ ꓟꓲ ꓠꓴ ꓦꓲ ꓢꓲ ꓒ ꓟꓽ ꓙꓲˍ ꓟ ꓔꓯ ꓡꓰ ꓐꓯ ꓢꓲ ꓜꓴꓻ ꓓꓵ ꓔꓬ ꓡꓳ꓿ ꓖꓳ ꓟ ꓪꓴꓸ ꓠꓬꓲ ꓠꓴ ꓦꓲ ꓢꓲ ꓒ ꓠꓯꓸꓼ ꓗꓪ ꓙꓳˍ ꓟ ꓙꓲ ꓚꓱꓹ ꓟꓬꓱꓽ ꓬꓰˍ ꓟ ꓮꓽ ꓙꓵ ꓕꓳ ꓶ ꓗꓪ ꓐꓳ ꓡꓰ ꓐꓰ ꓐꓯ ꓩꓴˍ ꓡꓳ꓿ ꓟꓶꓽ ꓘꓶꓽ ꓛꓲ ꓡ ꓕꓯ ꓦꓲ ꓢꓲ ꓒ ꓠꓬ ꓕꓳ ꓶ ꓕꓲ ꓒꓬꓽ ꓗꓪ ꓦꓲ ꓢꓲ ꓟ ꓠꓬ ꓦꓲ ꓘꓴꓽ ꓔꓯ ꓮ ꓡꓲ ꓢꓲꓽ ꓫꓬ ꓟ ꓜꓽ ꓠꓱ ꓮ ꓡꓲ ꓡꓳꓸ ꓔ ꓟ ꓜꓻ ꓮ ꓡꓲ ꓚꓸ ꓔ ꓟ ꓙꓲ ꓚꓱꓹ ꓮꓽ ꓙꓵ ꓔꓯ ꓐꓳˍ ꓡꓳ꓿ ꓕꓱ ꓟ ꓡꓰ ꓐꓰ ꓦꓲ ꓢꓲ ꓟ ꓥ ꓟꓲ ꓦꓲ ꓢꓲ ꓒ ꓙꓲˍ ꓟ ꓟꓬꓱꓽ ꓬꓰˍ ꓟ ꓮꓽ ꓙꓵ ꓔꓯ ꓕꓳ ꓶ ꓗꓪ ꓐꓳ ꓢꓲ ꓫꓵꓽ ꓪꓴꓻ ꓚꓱꓹ ꓔꓯ ꓠ ꓡꓳꓹ ꓖꓶ ꓢꓴ ꓢꓷꓸ ꓠꓲꓹ ꓙꓳ ꓒ ꓔꓬ ꓗꓪ ꓙꓰˍ ꓡꓳ꓿ ꓖꓳ ꓕꓲ ꓠꓬꓲ ꓗꓪ ꓐꓰ ꓦꓲ ꓢꓲ ꓒ ꓦꓲ ꓢꓲ ꓟ ꓠꓬ ꓗꓹ ꓛꓲ ꓛꓲ ꓔꓬ ꓟꓶ ꓡꓰꓳ꓿ ꓚꓸ ꓟꓲ ꓕꓱ ꓟ ꓔꓯ ꓣꓳꓽ ꓡꓳꓸ ꓠꓬꓲ ꓕꓯ ꓕꓲ ꓦꓲ ꓡ ꓞꓳ ꓘꓴꓽ ꓗꓪ ꓕꓲ ꓣꓳ ꓛꓳ ꓕꓲ ꓣꓳ ꓠꓲꓹ ꓟ ꓗꓪ ꓙꓳˍ ꓟ ꓐꓰ ꓠꓲꓹ ꓫꓵˍ ꓟ ꓕꓱ ꓡꓱ ꓫꓵꓽ ꓔꓯ ꓟꓽ ꓐꓯ ꓡꓰ ꓧꓳꓽˍ ꓟ ꓪꓴꓸ ꓠꓬꓲ ꓬꓲ ꓘꓳꓼ ꓮꓽ ꓟꓬꓹ ꓟꓶ ꓫꓸ ꓕꓯ ꓠꓲꓹ ꓟ ꓟꓽ ꓢ ꓓꓴ ꓐꓯ ꓡꓰ ꓧꓳꓽ ꓓꓴ ꓫꓵꓽ ꓪꓴꓻ ꓓꓽ ꓟ ꓒꓬꓱꓼ ꓡ ꓟ ꓥ ꓡꓳ꓿ ꓖꓳ ꓟ ꓪꓴꓸ ꓠꓬꓲ ꓕꓱ ꓡꓱ ꓟꓽ ꓗꓷ ꓡꓰ ꓠꓹ ꓟ ꓐꓱ ꓶ ꓕꓲ ꓦꓲ ꓘꓴꓽ ꓗꓪ ꓕꓲ ꓣꓳ ꓐꓰ ꓕꓲ ꓣꓳ ꓖꓽ ꓖꓶ ꓡꓰ ꓧꓳꓽ ꓟꓽ ꓞꓲ ꓬꓲꓻ ꓠꓲꓹ ꓫꓵˍ ꓟ ꓟꓬꓱꓽ ꓐꓰ ꓐꓰ ꓠꓲꓹ ꓫꓵˍ ꓟ ꓔꓯ ꓖꓪ ꓙꓱ ꓡꓰ ꓧꓳꓽ꓿ ꓕꓱ ꓡꓱ ꓬꓰ ꓠꓬ ꓕꓲ ꓦꓲ ꓘꓴꓽ ꓗꓪ ꓫꓵꓽ ꓪꓴꓻ ꓟꓽ ꓒꓬꓱꓼ ꓡ ꓠꓹ ꓟ ꓔꓯ ꓧꓪꓸ ꓡꓰ ꓓꓴ ꓬꓲ ꓙꓱ ꓥ ꓡꓳ꓿ ꓦꓲ ꓘꓴꓽ ꓐꓯˍ ꓟ ꓕꓱ ꓟ ꓠꓬ ꓟꓽ ꓢ ꓟꓽ ꓥ ꓡꓳ꓿ ꓖꓳ ꓡꓱ ꓐꓯ ꓥ ꓟꓲ ꓦꓲ ꓘꓴꓽ ꓕꓲ ꓟꓽ ꓒꓬꓱꓼ ꓡꓳ ꓐꓯ ꓠꓬ ꓕꓲ ꓣꓳ ꓐꓰ ꓕꓲ ꓣꓳ ꓖꓽ ꓖꓶ ꓡꓰ ꓧꓳꓽ꓾ ꓠꓲꓹ ꓠꓴ ꓡꓰ ꓧꓳꓽ꓾ ꓠꓲꓹ ꓗꓳ ꓖꓶ ꓡꓰ ꓧꓳꓽ꓾ ꓕꓱ ꓡꓱ ꓬꓰ ꓢꓲ ꓔꓬ ꓠꓹ ꓔ ꓟ ꓥ ꓡꓳ꓿ ꓖꓳ ꓟ ꓪꓴꓸ ꓠꓬꓲ ꓫꓵꓽ ꓪꓴꓻ ꓕꓱ ꓡꓱ ꓫꓵꓽ ꓟꓽ ꓗꓷ ꓡ ꓠꓹ ꓟ ꓐꓱ ꓶ ꓠꓽ ꓣꓳ ꓦꓲ ꓢꓲ ꓒ ꓐꓰ ꓦꓲ ꓢꓲ ꓟ ꓠꓬꓲꓽ ꓗꓴꓸ ꓚ ꓠꓯꓸꓼ ꓗꓪ ꓮꓸ ꓓꓲꓽ ꓣꓱꓽ ꓙꓰˍ ꓟ ꓥ ꓡꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ꓿